ꓠꓲꓹ ꓠꓯꓸ ꓟ ꓣꓳ ꓡꓲ ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓖꓪꓽ ꓢꓯꓸ ꓕꓲ ꓧꓪꓹ ꓢꓯꓼ ꓖꓶ ꓠꓲꓹ ꓫꓵˍ ꓡꓳ꓿ ꓡꓴꓽ ꓘꓹ ꓕꓳ ꓶ ꓕꓲ ꓕꓱ ꓗꓪ ꓐꓳ ꓔ ꓟ ꓢ ꓚ ꓡꓲ ꓬꓰ ꓟꓲ ꓬꓲ ꓡꓲ ꓫꓬꓼ ꓒꓯꓼ ꓙ ꓗꓴ ꓗꓪ ꓐꓰ ꓢꓯꓼ ꓖꓶ ꓠꓲꓹ ꓫꓵˍ ꓡꓳ꓿ ꓬꓲ ꓪꓽ ꓠꓬꓲꓽ ꓟꓳꓽ ꓠꓬ ꓪꓴ-ꓢ ꓔꓯ ꓠꓲꓹ ꓠꓵ ꓙꓳ ꓒꓵꓽ ꓢꓴ ꓥ ꓡꓳ꓿ ꓪꓴ-ꓢ ꓔꓲ ꓒ ꓞꓲꓼ ꓤ ꓡꓯꓹ ꓤ ꓥ ꓟꓲ ꓥ ꓡꓳ꓿ ꓪꓴ-ꓢ ꓟꓲꓽ ꓐꓲꓽ ꓘꓶꓽ ꓗꓪ ꓢꓯꓼ ꓕꓵꓼ ꓢꓴ ꓥ ꓡꓳ꓿ ꓪꓴ-ꓢ ꓠꓯꓸꓼ ꓗꓪ ꓮꓽ ꓘꓶꓸ ꓦ ꓖꓴ ꓓꓵ ꓗꓹ ꓛꓲ ꓛꓲ ꓐꓰ ꓪꓴ-ꓢ ꓟꓲꓽ ꓬꓰ ꓢꓴ ꓥ ꓡꓳ꓿ ꓖꓳ ꓡꓱ ꓥ ꓟꓲ ꓕꓲ ꓑꓳꓸ ꓛꓬ ꓗꓪ ꓬꓲ ꓪꓽ ꓶꓼ ꓟꓽ ꓛꓳˍ ꓟ ꓠꓬ ꓤ ꓠꓱ ꓟꓽ ꓙꓳ꓿ ꓖꓳ ꓦꓬꓼ ꓠꓬꓲ ꓗꓪ ꓤ ꓠꓱ ꓟꓽ ꓙꓳˍ ꓟ ꓑꓶꓸ ꓓꓴ ꓢꓴ ꓡꓰ ꓡꓯꓼ ꓠꓬꓲ ꓗꓸ ꓢꓲ ꓠꓲ ꓟꓶꓽ ꓶꓻ ꓔꓲꓸ ꓧꓳꓽ ꓓꓻˍ ꓟ ꓦꓬꓼ ꓠꓬꓲ ꓥ ꓡꓳ꓿ ꓬꓲ ꓪꓽ ꓞꓳ ꓡꓲꓽ ꓪꓽ ꓡꓰ ꓗꓪ ꓠꓬ ꓖꓳ ꓠꓬ ꓕꓱ ꓑꓳꓸ ꓛꓬ ꓗꓪ ꓬꓲ ꓪꓽ ꓐꓱ ꓶ ꓮꓽ ꓘꓶꓸ ꓠꓲꓹ ꓟ ꓫꓸ ꓓꓴ ꓪꓴꓽ ꓧꓶ ꓓꓴ ꓠꓬꓲ ꓟꓽ ꓟꓵ ꓒꓬꓽ ꓟꓬ ꓟꓽ ꓪ ꓕꓱ ꓡꓱ ꓫꓵꓽ ꓫꓵꓽ ꓠꓬꓲ ꓓꓴ ꓕꓲ ꓫꓵꓽ ꓡꓰ ꓐꓰ ꓤꓹ ꓠꓬꓲ ꓓꓴ ꓕꓲ ꓫꓵꓽ ꓡꓰ ꓐꓰ ꓘꓶꓸ ꓡꓶꓽ ꓓꓴ ꓕꓲ ꓫꓵꓽ ꓡꓰ ꓐꓰ ꓬꓲ ꓪꓽ ꓠꓲꓹ ꓟ ꓗꓹ ꓘꓴ ꓠꓯꓸꓼ ꓗꓪ ꓐꓲ ꓜꓲꓼˍ ꓟ ꓗꓹ ꓛꓲ ꓓꓴ ꓟꓽ ꓙꓳ꓿ ꓖꓳ ꓡꓱ ꓥ ꓟꓲ ꓪꓴ-ꓢ ꓟꓲꓽ ꓐꓲꓽ ꓘꓶꓽ ꓗꓪ ꓬꓲ ꓪꓽ ꓢꓯꓼ ꓐꓽ ꓬꓰˍ ꓟ ꓟꓽ ꓙꓳ꓿ ꓕꓱ ꓗꓷ ꓛꓲ ꓥꓪ ꓠꓴꓽ ꓪꓴ-ꓢ ꓟꓲꓽ ꓐꓲꓽ ꓘꓶꓽ ꓗꓪ ꓢꓯꓼ ꓕꓵꓼˍ ꓟ ꓥꓪ ꓠꓴꓽ ꓔꓲ ꓒ ꓞꓲꓼ ꓤ ꓡꓯꓹ ꓤ ꓥ ꓟ ꓮꓸ ꓫꓵ ꓔ ꓠꓲ ꓪꓴ-ꓢ ꓠꓬ ꓥꓪ ꓠꓴꓽ ꓔꓯ ꓶꓼ ꓥꓳꓽ ꓟꓽ ꓙꓱꓽ ꓗꓷ꓿ ꓮꓸ ꓫꓵ ꓔ ꓠꓲ ꓢꓴ ꓟꓲꓸ ꓙꓽ ꓗꓪ ꓢꓴ ꓫꓸ ꓚꓲꓸ ꓓꓴ ꓕꓱ ꓡꓱ ꓫꓵꓽ ꓓꓳꓹ ꓜꓳꓽ ꓝꓲˍ ꓐꓰ ꓐꓯ ꓢꓲ ꓠꓲ ꓪꓴ-ꓢ ꓔꓯ ꓳꓽ ꓠꓴꓽˍ ꓟ ꓟꓽ ꓙꓳ꓿ ꓬꓲ ꓪꓽ ꓠꓬꓲꓽ ꓟꓳꓽ ꓠꓬ ꓪꓴ-ꓢ ꓔꓯ ꓠꓲꓹ ꓠꓵˍ ꓟ ꓗꓪ ꓢꓯꓼ ꓐꓽ ꓬꓰˍ ꓟ ꓟꓽ ꓙꓳ꓿ ꓢꓯꓼ ꓕꓵꓼ ꓢꓲ ꓠꓲ ꓗꓹ ꓛꓲ ꓛꓲ ꓐꓰ ꓪꓴ-ꓢ ꓟꓲꓽ ꓐꓲ ꓘꓶꓽ ꓗꓪ ꓬꓲꓻ ꓙˍ ꓡꓳ꓿ ꓪꓴ-ꓢ ꓟꓲꓽ ꓗꓪ ꓢꓯꓼ ꓕꓵꓼˍ ꓡꓳ꓿ ꓖꓳ ꓟ ꓑꓶꓸ ꓓꓴ ꓕꓲ ꓠꓬꓲ ꓙꓳˍ ꓕꓯ ꓮꓽ ꓘꓶꓸ ꓢꓲꓽ ꓫꓬ ꓟ ꓢꓲꓽ ꓫꓬ ꓗꓳꓹ ꓗꓪ ꓓꓵꓽ ꓠꓹ ꓟ ꓢ ꓚ ꓡꓲ ꓬꓯꓼ ꓬꓲ ꓠꓬ ꓕꓱ ꓡꓱ ꓢ ꓫꓱꓹ ꓫꓱꓹ ꓪ ꓟ ꓑꓶꓸ ꓓꓴ ꓬꓲ ꓠꓬ ꓓꓵꓽ ꓬꓰ ꓓꓴ ꓗꓷ ꓬꓰˍ ꓡꓳ꓿ ꓕꓱ ꓡꓱ ꓓꓵꓽ ꓬꓰ ꓗꓷ ꓗꓸ ꓠꓯꓸ ꓕꓯ ꓖꓳ ꓗꓪ ꓟꓴꓽ ꓗꓪ ꓝꓲ ꓓꓴ ꓠꓲ ꓬꓲ ꓠꓬꓲ ꓫꓸ ꓕꓱ ꓡꓯꓽ ꓘꓳ ꓢꓲ ꓠꓲ ꓟꓴꓽ ꓗꓪ ꓝꓲ ꓓꓴ ꓠꓬ ꓬꓲ ꓔꓯ ꓮ ꓡꓲ ꓫꓸ ꓕꓱˍ ꓡꓳ꓿ ꓮꓽ ꓘꓶꓸ ꓟꓽ ꓟꓵ ꓫꓵ ꓕꓯ ꓠꓴ ꓤ ꓠꓱ ꓪ ꓥꓳ꓿ ꓤ ꓠꓱ ꓕꓱ ꓟ ꓠꓬ ꓬꓲ ꓡꓲ ꓬꓯꓼ ꓔꓯ ꓪꓴ-ꓢ ꓣꓱꓽˍ ꓟ ꓦ ꓡꓰ ꓐꓰ ꓤ ꓠꓱ ꓕꓱ ꓟ ꓔꓯ ꓥ ꓟꓲ ꓪꓴ-ꓢ ꓦ ꓠꓬ ꓣꓱꓽ ꓡ ꓥꓳ꓿ ꓦꓲ ꓛꓲ ꓘꓴꓽ ꓠꓯꓸꓼ ꓗꓪ ꓐꓰ ꓢꓲꓽ ꓫꓬ ꓟ ꓦ ꓐꓲˍ ꓟ ꓤ ꓠꓱ ꓒꓲꓼ ꓡ ꓥꓳ꓿ ꓬꓲ ꓔꓯ ꓦꓵꓻ ꓡ ꓗꓷ ꓗꓸ ꓠꓯꓸ ꓕꓯ ꓠꓬ ꓬꓳ-ꓦ ꓐꓰ ꓟꓲ ꓟꓲ ꓖꓶ ꓐꓰ ꓐꓯ ꓢꓲ ꓠꓲ ꓤ ꓠꓱ ꓕꓱ ꓟ ꓠꓬ ꓬꓰ-ꓢꓴ ꓢꓲ ꓒꓽ ꓡ ꓠꓹ ꓟ ꓙ ꓖꓴ ꓗꓪ ꓙꓽ ꓖꓶ ꓢꓴ ꓤ ꓠꓱ ꓒꓲꓼ ꓡ ꓥꓳ ꓐꓰ ꓐꓯ ꓢꓲ ꓠꓲ ꓬꓲ ꓔꓯ ꓕꓱ ꓡꓱ ꓶꓼ ꓥꓳ ꓙꓱꓽ ꓖꓶˍ ꓡꓳ꓿ ꓶꓼ ꓥꓳ ꓙꓱꓽ ꓖꓶˍ ꓕꓯ ꓬꓲ ꓓꓳ ꓡ ꓗꓷ ꓗꓸ ꓕꓯ ꓫꓸ ꓕꓱ ꓟꓽ ꓠ ꓗꓷ ꓬꓰˍ ꓡꓳ꓿ ꓖꓳ ꓡꓱ ꓥ ꓟꓲ ꓤ ꓠꓱ ꓕꓱ ꓟ ꓦꓶꓻ ꓗꓷ ꓗꓸ ꓠꓯꓸ ꓕꓯ ꓤ ꓠꓱ ꓕꓱ ꓟ ꓔꓯ ꓮ ꓡꓲ ꓐꓰ ꓟꓲ ꓟꓲ ꓖꓶ ꓠꓹ ꓟ ꓬꓲ ꓪꓽ ꓕꓱ ꓡꓱ ꓫꓸ ꓕꓱ ꓡꓯꓽ ꓘꓳˍ ꓕꓯ ꓬꓲ ꓮ ꓟ ꓠꓬ ꓬꓳ-ꓦ ꓐꓰ ꓟꓲ ꓟꓲ ꓖꓶ ꓠꓹ ꓗꓹ ꓡꓳ ꓐꓰ ꓕꓱ ꓡꓱ ꓐꓯˍ ꓡꓳ꓿ ꓖꓳ ꓠꓬ ꓬꓲ ꓑ ꓫꓬꓼ ꓐꓴ ꓖꓳ ꓗꓪ ꓔꓬ ꓟ ꓬꓲ ꓫꓵꓽ ꓤ ꓪꓳꓽ ꓤ ꓐꓴ ꓠꓬ ꓮ ꓕꓱ ꓟ ꓠꓬ ꓬꓲ ꓡꓲ ꓢꓲ ꓟꓽ ꓙꓳ꓿ ꓮ ꓐ ꓠꓬ ꓢ ꓚ ꓡꓲ ꓬꓯꓼ ꓥ ꓟ ꓮꓸ ꓫꓵ ꓔ ꓠꓲ ꓮ ꓐ ꓞꓲ ꓤ ꓡꓯꓹ ꓤ ꓟꓲ ꓟꓽ ꓟꓲ ꓖꓶ꓾ ꓮꓸ ꓫꓵ ꓔ ꓠꓲ ꓬꓳ-ꓦ ꓟꓲ ꓟꓲ ꓖꓶˍ ꓡꓳ꓿ ꓬꓲ ꓡꓲ ꓢꓲ ꓟꓽ ꓙꓳ ꓐꓰ ꓐꓯ ꓢꓲ ꓠꓲ ꓢ ꓚ ꓡꓲ ꓬꓯꓼ ꓔꓯ ꓠꓽ ꓠꓬꓲˍ ꓡꓳ꓿ ꓗꓪ ꓠꓬ ꓢ ꓚ ꓡꓲ ꓬꓯꓼ ꓔꓯ ꓪꓴ-ꓢ ꓟꓴꓽ ꓗꓪ ꓝꓲ ꓓꓴ ꓡꓰ ꓟꓷꓽ ꓠꓷꓹ ꓒꓴ ꓖꓶ ꓢꓲ ꓠꓲ ꓬꓲ ꓠꓬ ꓞꓼ ꓐꓰ ꓖꓳ ꓗꓪ ꓫꓸ ꓕꓱ ꓐ ꓡ ꓢꓲ ꓠꓲ ꓤ ꓠꓱ ꓕꓱ ꓟ ꓔꓯ ꓠꓬ ꓬꓳ-ꓦ ꓐꓰ ꓟꓲ ꓟꓲ ꓖꓶ ꓠ ꓗꓹ ꓡꓳ ꓐꓰ ꓕꓱ ꓡꓱ ꓬꓲ ꓠꓬ ꓢꓷꓸ ꓙ ꓟꓳ ꓙ ꓡꓳ꓿ ꓖꓳ ꓢꓲ ꓠꓲ ꓬꓲ ꓔꓳꓹ ꓜꓳꓽˍ ꓟ ꓕꓱ ꓟ ꓔꓯ ꓢꓷꓸ ꓙ ꓟꓳ ꓙ꓾ ꓪꓴ-ꓢ ꓔꓯ ꓫꓸ ꓟꓳˍ ꓟ ꓬꓲ ꓢꓷꓸ ꓙ ꓟꓳ ꓙ ꓡꓳ꓿ ꓝꓮꓲ ꓤ ꓠꓱ ꓕꓱ ꓟ ꓔꓯ ꓥ ꓟꓲ ꓬꓲ ꓠꓬ ꓶꓼ ꓥꓳ ꓙꓱꓽ ꓖꓶˍ ꓡꓳ꓿ ꓮ ꓡꓲ ꓐꓰ ꓶꓼ ꓥꓳ ꓙꓱꓽ ꓖꓶˍ ꓡꓳ꓿ ꓟꓳꓼ ꓡꓳꓹ ꓬꓰˍ ꓟ ꓟꓷꓽ ꓠꓷꓹ ꓝꓸ ꓒ ꓒꓲꓼ ꓡ ꓥꓳ ꓐꓰ ꓶꓼ ꓥꓳ ꓙꓱꓽ ꓖꓶˍ ꓡꓳ꓿ ꓝꓮꓲ ꓬꓰ-ꓢꓴ ꓢꓲ ꓒꓽ ꓡ ꓠꓹ ꓟ ꓙ ꓗꓴ ꓗꓪ ꓙ ꓖꓶ ꓢꓴ ꓤ ꓠꓱ ꓒꓲꓼ ꓡ ꓥꓳ ꓐꓰ ꓬꓲ ꓮ ꓐ ꓠꓬ ꓤ ꓠꓱ ꓬꓳ-ꓦ ꓕꓱ ꓟ ꓔꓯ ꓕꓱ ꓡꓱ ꓶꓼ ꓥꓳ ꓙꓱꓽ ꓖꓶˍ ꓡꓳ꓿ ꓖꓳ ꓟ ꓑꓳꓸ ꓓꓴ ꓚ ꓟꓲꓽ ꓕꓱ ꓟ ꓗꓪ ꓐꓰ ꓠꓬꓲꓸ ꓠꓬꓲ ꓣꓳ ꓡꓲ ꓢꓴ ꓬꓲꓼ ꓤ ꓠꓬꓲ ꓤ ꓐꓴ ꓣꓳ ꓦ ꓗꓪ ꓢꓳ ꓣꓴ ꓓꓴ ꓠꓬ ꓣꓳ ꓔꓯ ꓥ ꓟꓲ ꓪꓴ-ꓢ ꓡꓰ ꓤ ꓠꓱ ꓖꓶ ꓔ ꓡꓳ꓿ ꓠꓬꓲꓸ ꓠꓬꓲ ꓣꓳ ꓤ ꓠꓱ ꓐꓴ ꓔꓯ ꓣꓳ ꓠꓬ ꓣꓳ ꓢ ꓚ ꓡꓲ ꓬꓯꓼ ꓠꓬ ꓬꓳ-ꓦ ꓔꓯ ꓶꓼ ꓥꓳ ꓙꓱꓽ ꓖꓶˍ ꓟ ꓡꓰ ꓐꓰ ꓣꓳ ꓮ ꓐ ꓮ ꓟ ꓐꓴ ꓥ ꓟꓲ ꓣꓳ ꓔꓯ ꓖꓶ ꓔ ꓟ ꓤ ꓠꓱ ꓐꓴ ꓔꓯ ꓙꓲˍ ꓟ ꓶꓼ ꓥꓳ ꓙꓱꓽ ꓖꓶ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓮ ꓟꓶ ꓠꓬ ꓡꓳꓹ ꓬꓰˍ ꓟ ꓦꓬꓼ ꓠꓬꓲ ꓥ ꓡꓳ꓿ ꓗꓳꓸ ꓡ ꓟ ꓠꓬꓲ ꓔꓴ ꓘꓳꓽ ꓗꓪ ꓠꓬ ꓢ ꓚ ꓡꓲ ꓬꓯꓼ ꓔꓯ ꓐꓹ ꓐ ꓪꓴ-ꓢ ꓡꓰ ꓖꓶˍ ꓟ ꓶꓼ ꓤ ꓫꓱꓹ ꓤ ꓬꓳ-ꓦ ꓐꓰ ꓐꓯˍ ꓟ ꓤ ꓠꓱ ꓕꓱ ꓟ ꓔꓯ ꓬꓲ ꓠꓬ ꓮ ꓡꓲ ꓶꓼ ꓥꓳ ꓙꓱꓽ ꓖꓶˍ ꓡꓳ꓿ ꓟꓳꓼ ꓡꓳꓹ ꓬꓰˍ ꓟ ꓐꓹ ꓐ ꓪꓴ-ꓢ ꓡꓰ ꓝꓲ ꓧꓴ ꓡ ꓟ ꓝꓲ ꓓꓴ ꓓꓽ ꓟ ꓬꓰ-ꓢꓴ ꓢꓲ ꓒꓽ ꓡ ꓠꓹ ꓟ ꓙ ꓖꓴ ꓗꓪ ꓙ ꓖꓶ ꓢꓴ ꓤ ꓠꓱ ꓒꓲꓼ ꓡ ꓥꓳ ꓐꓰ ꓐꓯ ꓢꓲ ꓠꓲ ꓶꓼ ꓥꓳ ꓙꓱꓽ ꓖꓶˍ ꓟ ꓡꓰ ꓐꓰ ꓬꓲ ꓚꓵ ꓟ ꓬꓳ-ꓦ ꓕꓱ ꓟ ꓠꓬ ꓪꓴꓽ ꓡ ꓕꓯ ꓪꓴ-ꓢ ꓡ ꓠꓹ ꓟ ꓙ ꓖꓴ ꓔꓯ ꓙ ꓖꓶ ꓢꓴ ꓖꓳ ꓓꓱ ꓔꓲ ꓬꓳ-ꓦ ꓐꓰ ꓐꓯˍ ꓟ ꓟꓸ ꓒ ꓓꓽ ꓟ ꓒꓲꓼ ꓡ ꓡꓳ꓿ ꓖꓳ ꓟ ꓡꓰ ꓐꓰ ꓮ ꓟꓶ ꓣꓳ ꓦꓬꓼ ꓠꓬꓲ ꓗꓪ ꓥ ꓟꓲ ꓣꓳ ꓔꓯ ꓖꓶ ꓔ ꓟ ꓤ ꓫꓵꓸ ꓤ ꓠꓱ ꓐꓴ ꓔꓯ ꓣꓳ ꓠꓬ ꓶꓼ ꓥꓳ ꓙꓱꓽ ꓖꓶ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓮ ꓐ ꓮ ꓟ ꓟꓷꓽ ꓠꓷꓹ ꓡ ꓛꓲ ꓕꓯ ꓟ ꓠꓬ ꓪꓽ ꓠꓬꓲˍ ꓡꓳ꓿ ꓖꓳ ꓟ ꓑꓳꓸ ꓓꓴ ꓠꓬꓲꓸ ꓠꓬꓲ ꓣꓳ ꓤ ꓠꓱ ꓐꓴ ꓔꓯ ꓠꓴ ꓠꓬ ꓙꓱꓽ ꓤ ꓮꓸ ꓠꓽ ꓐꓰ ꓐꓯ ꓢꓲ ꓠꓲ ꓟꓽ ꓙꓲ ꓟ ꓗꓪ ꓐꓰ